ꓠꓬꓲ ꓠꓬꓲ ꓗꓪ ꓵ ꓠꓹ ꓟ ꓢꓲꓽ ꓫꓬ ꓕꓳ ꓶ ꓝꓲ ꓠꓬ ꓡꓴꓽ ꓘꓹ ꓕꓳ ꓶ 21 ꓕꓱ 5 ꓝꓲ ꓗꓪ ꓐꓰ 11 ꓝꓲ ꓗꓪ ꓛꓲ ꓥ ꓡꓳ꓿ ꓢꓲꓽ ꓫꓬ ꓦꓲ ꓐꓬ ꓡꓰ ꓠꓹ ꓟ ꓞꓳ ꓒꓯꓹ ꓐꓴ ꓕꓲ ꓐꓱ ꓠꓬ ꓢꓲꓽ ꓫꓬ ꓦꓲ ꓐꓰ ꓖꓳ ꓗꓪ ꓮꓽ ꓘꓶꓸ ꓐꓬ ꓟ ꓬꓸ ꓛꓲ ꓐꓰ ꓪꓴ-ꓢ ꓔꓯ ꓔꓲ ꓖꓶ ꓡ ꓟ ꓖꓴ ꓜꓴ ꓡꓰ ꓐꓲ ꓫꓴꓽ ꓔ ꓟ ꓔꓯ ꓖꓴ ꓢꓲ ꓫꓸ ꓕꓱ ꓡꓯꓽ ꓘꓳ ꓔꓬ ꓡꓳ꓿ ꓬꓰ-ꓢꓴ ꓡꓰ ꓠꓴ ꓪꓽ ꓡꓳꓸ ꓟꓳˍ ꓟ ꓕꓱ ꓗꓪ ꓕꓲ ꓟ ꓕꓯꓽ ꓢꓲ ꓕꓲ ꓟ ꓜꓲ ꓔ ꓟ ꓬꓸ ꓛꓲ ꓠꓬ ꓟꓽ ꓥ ꓦ ꓗꓷ ꓟ ꓟꓽ ꓙꓳ ꓗꓷ ꓡꓰˍ ꓟ ꓦꓬꓼ ꓠꓬꓲ ꓛꓲ ꓡ ꓥꓳ ꓐꓯ ꓡꓳ꓿ ꓖꓳ ꓡꓱ ꓠꓬ ꓬꓲ ꓪꓽ ꓬꓲ ꓔꓯ ꓠ ꓠꓬꓲ ꓢꓲ ꓟꓸ ꓒꓽꓳ ꓕꓱ ꓟꓬ ꓙꓰ ꓟ ꓮ ꓕꓯ ꓗꓷ ꓡꓰˍ ꓥꓳ ꓪ꓿ ꓕꓱ ꓟꓬ ꓙꓰ ꓗꓷ ꓡꓰˍ ꓐꓰ ꓗꓹ ꓕꓯ ꓮꓸ ꓫꓵ ꓢꓷꓸ ꓡꓰ ꓓꓴ ꓙꓳ ꓡ ꓥꓳ ꓪ ꓐꓰ ꓠ ꓠꓬꓲˍ ꓡꓳ꓿ ꓬꓰ-ꓢꓴ ꓡꓰ ꓢꓴ ꓡꓰ ꓠꓴ ꓪꓽ ꓔꓯ ꓟꓽ ꓧꓳꓽ ꓪꓴꓸ ꓙꓰ ꓠꓹ ꓟ ꓤ ꓟꓳ꓿ ꓮ ꓡꓲꓳ ꓐꓯ ꓠꓬ ꓢꓸ ꓖꓪ ꓠꓽ ꓡ ꓞꓳ ꓮꓽ ꓟꓬꓹ ꓥꓪ ꓟꓬꓱꓽ ꓟꓯꓻ ꓢꓲ ꓥꓪ ꓠꓬ ꓙꓲ-ꓢꓴ ꓥ ꓡꓳ ꓐꓰ ꓐꓯ ꓡ ꓥꓳ꓿ ꓝꓮꓲ ꓠꓬ ꓦꓬꓼ ꓠꓬꓲ ꓛꓲ ꓡꓺꓳ ꓐꓯ ꓡ ꓥꓳ꓿ ꓠꓴ ꓪꓽ ꓠꓬ ꓬꓲ ꓪꓽ ꓔꓯ ꓕꓽ ꓛꓳ꓿ ꓢꓰꓼ ꓡꓯꓽ ꓘꓳˍ ꓟ ꓐꓰ ꓢꓴˍ ꓟ ꓓꓴꓽ ꓬꓲ ꓫꓵꓽ ꓬꓲ ꓙꓰ ꓠꓴ ꓪꓽ ꓑ ꓙꓽˍ ꓕꓯ ꓕꓽ ꓛꓳ꓿ ꓮ ꓡꓲꓳ ꓐꓯ ꓠꓬ ꓕꓱ ꓟꓬ ꓙꓰ ꓟ ꓠꓽ ꓧꓶꓸ ꓕꓯ ꓡꓰ ꓒꓬꓱꓼ ꓡ ꓠꓽ ꓗꓹ ꓡꓳ꓿ ꓖꓳ ꓡꓱ ꓥ ꓟꓲ ꓡꓳꓹ ꓬꓰ ꓝꓲ ꓠꓬ ꓞꓼ ꓐꓰ ꓟꓽ ꓛꓲ ꓡ ꓢꓰꓽ ꓐꓯ ꓡꓳ꓿ ꓝꓮꓲ ꓬꓲꓼ ꓡꓰ ꓞꓳ ꓫꓵꓽ ꓕꓳ ꓞꓳ ꓫꓵꓽ ꓒꓳꓹ ꓡꓯꓽ ꓘꓪ ꓥꓳ꓿ ꓗꓴꓷꓼ ꓞꓳ ꓗꓴꓷꓼ ꓟꓲ ꓔꓶ ꓡꓯꓽ ꓘꓪ ꓥꓳ꓿ ꓟꓵˍ ꓟꓲ ꓮꓽ ꓘꓶꓸ ꓓꓵ ꓡ ꓥꓳ꓿ ꓕꓲ ꓗ ꓕꓲ ꓔꓳꓸ ꓦꓲ ꓟꓶ ꓘꓳꓼ ꓐꓰ ꓠꓻ ꓓꓵꓽ ꓓꓳ ꓡ ꓥꓳ꓿ ꓝꓮꓲ ꓠꓬ ꓟꓴꓽ ꓗꓪ ꓗꓪ ꓐꓰ ꓟꓬ ꓑꓬ ꓙꓳˍ ꓐꓰ ꓢꓷꓸ ꓡꓰ ꓓꓴ ꓓꓽ ꓟ ꓟꓳꓸ ꓖꓶ ꓡ ꓥꓳ꓿ ꓮ ꓟꓶ ꓵ ꓗꓹ ꓟ ꓠꓬ ꓪꓴ-ꓢ ꓬꓲ ꓶ ꓓꓳ ꓫꓴ ꓓꓳ ꓗꓪ ꓐꓰ ꓥ ꓡꓳ꓿